ꓡꓱꓸ ꓦ ꓕꓲ ꓒꓳꓹ ꓗꓪ ꓢꓯꓸ ꓞꓹ ꓢꓲ ꓠꓬꓲ ꓖꓳ ꓓꓱ ꓕꓱ ꓟ ꓫꓵ ꓢꓲ ꓡꓱꓼ ꓜꓴ ꓗꓪ ꓙꓰ ꓐꓷˍ ꓠꓬ ꓢꓲ ꓒꓽ ꓡ ꓔꓯ ꓬꓲ ꓘꓴ ꓡ ꓔꓯ ꓦ ꓠꓸ ꓑꓳꓸ ꓗꓪ ꓐꓰ ꓢꓲ ꓒꓽ ꓬꓲ ꓢꓯꓼ ꓔꓯ ꓑ ꓙꓽˍ ꓫꓵ꓿ ꓖꓳ ꓕꓯ ꓢꓯꓸ ꓡ ꓟ ꓠꓬ ꓖꓳ ꓓꓱ ꓕꓱ ꓟ ꓟꓽ ꓥ꓿ ꓬꓲ ꓫꓵꓼ ꓑꓶꓸ ꓡꓰ ꓟ ꓖꓳ ꓓꓱ ꓐꓬꓱꓼ ꓡꓰ ꓟ ꓖꓳ ꓓꓱ ꓖꓳ ꓕꓲ ꓟ ꓗꓪ ꓢꓯꓸ ꓡ ꓥꓳ꓿ ꓮ ꓕꓯ ꓢꓯꓼ ꓟꓬ ꓖꓳ ꓟ ꓟꓶ ꓠꓹ ꓟ ꓠꓬꓲꓸ ꓠꓬꓲ ꓣꓳ ꓢꓲ ꓒꓽ ꓠꓯꓸꓼ ꓗꓪ ꓙꓲ ꓔꓬ ꓟ ꓢꓯꓸ ꓔꓬ ꓟ ꓕꓱ ꓟ ꓑꓶꓸ ꓓꓴ ꓥꓳ꓿ ꓠꓬꓲ ꓝꓲ ꓦꓲ ꓝꓲ ꓗꓪ ꓕꓱ ꓡꓱ ꓐꓯˍ ꓥ꓿ ꓕꓱ ꓟ ꓔꓯ ꓕꓽ ꓓꓵꓽ ꓙ ꓟꓶ ꓮ ꓡꓲ ꓐꓯ ꓠꓬ ꓡꓱꓼ ꓜꓴ ꓠꓯꓸꓼ ꓗꓪ ꓓꓯꓹ ꓢꓴ ꓮꓽ ꓙꓵ ꓬꓲ ꓢꓯꓼ ꓑ ꓙꓽˍ ꓠꓬ ꓓꓳ ꓡ ꓟ ꓬꓲ ꓙꓲ ꓛꓲ ꓡ ꓥꓳ꓿ ꓡꓱꓼ ꓜꓴ ꓠꓯꓸꓼ ꓗꓪ ꓔꓬ ꓢꓴ ꓮꓽ ꓙꓵ ꓕꓱ ꓡꓱ ꓐꓯˍ ꓫꓵ꓿ ꓟꓽ ꓦ ꓡꓱ ꓢꓴ ꓟꓽ ꓢꓯꓸ ꓡ ꓟꓽ ꓐꓯˍ ꓫꓵ꓿ ꓦ ꓡꓱ ꓢꓴ ꓟꓽ ꓦ ꓡꓱ ꓢꓴ ꓡꓱꓼ ꓜꓴ ꓗꓪ ꓓꓵꓽ ꓙꓰ ꓢꓴ ꓥ ꓔ ꓑꓳꓸ ꓢꓯꓸ ꓡ ꓥꓳ ꓓꓴ꓿ ꓢꓲ ꓒꓽ ꓬꓲ ꓢꓯꓼ ꓑ ꓙꓽˍ ꓥꓳ ꓣꓳ꓿ ꓡꓯꓸ ꓟꓲ 29 ꓝꓲꓸ ꓗꓪ ꓕꓱ ꓡꓱ ꓐꓯˍ ꓥ꓿ ꓙꓲˍ ꓟ ꓬꓰ ꓢꓴ ꓠꓬ ꓢꓯꓼ ꓟꓬ ꓟꓶ ꓠꓹ ꓟ ꓢꓯꓸ ꓡ ꓥꓳ꓿ ꓥꓶˍ ꓟ ꓬꓰ ꓢꓴ ꓐꓴ ꓠꓽ ꓐꓯ ꓟꓴ ꓘꓶꓽ ꓟꓶ ꓠꓹ ꓟ ꓢꓯꓸ ꓡ ꓥꓳ ꓣꓳ꓿ ꓔꓯ ꓢꓯꓸ ꓡ ꓢꓴ ꓟꓽ ꓫꓱꓸ ꓡꓯꓽ ꓘꓳˍ ꓫꓵ꓿ ꓢꓲ ꓒꓽ ꓠꓯꓸꓼ ꓗꓪ ꓫꓵꓻ ꓢꓴ ꓠꓬ ꓢꓲ ꓒꓽ ꓠꓯꓸꓼ ꓗꓪ ꓢꓯꓸ ꓡ ꓔꓯ ꓙꓲˍ ꓟ ꓬꓰ ꓢꓴ ꓥ ꓟ ꓑꓶꓸ ꓓꓴ ꓢꓯꓼ ꓟꓬ ꓢꓲ ꓒꓽ ꓡꓰ ꓖꓶˍ ꓟ ꓢꓯꓼ ꓟꓬ ꓟꓶ ꓠꓹ ꓟ ꓢꓯꓸ ꓡ ꓫꓵ꓿ ꓖꓳ ꓡꓱ ꓟꓲ ꓥꓶˍ ꓟ ꓟꓬꓱꓽ ꓬꓰ ꓢꓴ ꓐꓴˍ ꓟꓲ ꓢꓯꓸ ꓡ ꓥꓳ꓿ ꓢꓲ ꓒꓽ ꓡꓰ ꓘꓴˍ ꓔꓯ ꓢꓯꓸ ꓡ ꓥꓳ꓿ ꓡꓲꓽ ꓜꓴ ꓗꓪ ꓔꓬ ꓢꓴ ꓮꓽ ꓙꓵ ꓢꓯꓸ ꓡ ꓥꓳ꓿ ꓖꓳ ꓡꓱ ꓥ ꓟꓲ ꓖꓳ ꓓꓱ ꓟꓽ ꓫꓱꓸ ꓡꓯꓽ ꓘꓳ꓿ ꓓꓱ ꓡꓱ ꓡꓱ ꓟꓽ ꓑꓶꓸ ꓡꓰ ꓐꓯ ꓟꓴ ꓘꓶꓽˍ ꓟ ꓟꓶ ꓠꓹ ꓟ ꓢꓯꓸ ꓡ ꓥꓳ ꓕꓱ ꓡꓱ ꓐꓯˍ ꓡꓳ꓿ ꓖꓳ ꓡꓱ ꓠꓬꓲ ꓕꓱ ꓟ ꓠꓬ ꓡꓳꓹ ꓬꓰˍ ꓟ ꓦꓬꓼ ꓠꓬꓲ ꓗꓪ ꓢꓯꓸ ꓡ ꓟ ꓔꓯ ꓐꓯ ꓔꓬ꓿ ꓕꓱ ꓡꓱ ꓝꓲ ꓥꓪ ꓕꓱ 50 ꓗꓪ ꓐꓰ 53 ꓗꓪ ꓕꓱ ꓡꓱ ꓐꓯˍ ꓥ꓿ ꓥꓪ ꓬꓲꓼ ꓥꓪ ꓠꓬꓲ ꓐꓴ ꓠꓴ ꓪꓽ ꓔꓯ ꓥꓪ ꓐꓯ ꓖꓶ ꓠꓲꓹ ꓫꓵˍ ꓟ ꓠꓬ ꓧꓪꓽ ꓙꓳ ꓫꓵꓽ ꓙꓳˍ ꓟ ꓗꓴ ꓓꓵꓽ ꓕꓱ ꓟ ꓠꓬ ꓪꓴ-ꓢ ꓗꓴꓷꓼ ꓟꓶ ꓟꓽ ꓓ꓿ ꓛꓲꓽ ꓡꓰˍ ꓟ ꓟꓲ ꓟꓽ ꓛꓲꓽ ꓡꓰˍ ꓟ ꓟꓶ ꓟꓽ ꓓ꓿ ꓕꓲ ꓠꓬꓲꓸ ꓠꓬꓲ ꓗꓴ ꓓꓵꓽ ꓕꓱ ꓟ ꓠꓬ ꓪꓴ-ꓢ ꓗꓴꓷꓼ ꓗꓪ ꓟꓽ ꓓꓵꓽ ꓡꓰ ꓐꓯˍ ꓫꓵ꓿ ꓘꓶꓽ ꓫꓵꓽ ꓡꓱ ꓗꓪ ꓟꓽ ꓫꓵ ꓫꓵ ꓠꓬꓲ ꓣꓳ ꓪꓴ-ꓢ ꓡꓰ ꓛꓲꓽ ꓓꓯ ꓙꓰ ꓟ ꓖꓳ ꓠꓬꓲ ꓣꓳˍ ꓟꓲ ꓠꓱꓸ ꓦꓲ ꓗꓴ ꓓꓵꓽ ꓗꓪ ꓐꓰ ꓓꓵꓽ ꓡꓰˍ ꓟ ꓟꓽ ꓥ꓿ ꓑꓶꓸ ꓡꓰ ꓟ ꓗꓴ ꓓꓵꓽ ꓗꓪ ꓐꓰ ꓓꓵꓽ ꓡꓰˍ ꓫꓵꓽ ꓥ꓿ ꓠꓱꓸ ꓦꓲ ꓗꓴ ꓓꓵꓽ ꓕꓱ ꓟ ꓠꓬ ꓟꓽ ꓫꓵ ꓫꓵ ꓢꓯꓸ ꓔꓬ ꓟꓽ ꓐ ꓡ꓿ ꓝꓴꓲ ꓠꓯꓸꓼ ꓗꓪ ꓓꓵꓽ ꓡꓰ ꓟ ꓑꓶꓸ ꓓꓴ ꓠꓱꓸ ꓦꓲ ꓡꓰ ꓑꓵꓽ ꓔ ꓟ ꓑꓶꓸ ꓓꓴ ꓫꓵꓻ ꓠ ꓗꓷ ꓡꓳ꓿ ꓢꓲ ꓒꓽ ꓬꓰ-ꓢꓴ ꓙꓲ-ꓢꓴ ꓡꓰ ꓫꓵꓻ ꓗꓷ ꓗꓸ ꓠꓯꓸ ꓢꓲ ꓬꓲ ꓫꓵꓼ ꓗꓴ ꓓꓵꓽ ꓗꓪ ꓢꓯꓸ ꓡ ꓢꓲ ꓠꓬꓲ ꓟꓴꓽ ꓗꓪ ꓗꓪ ꓓꓯ ꓙꓰˍ꓿ ꓖꓳ ꓟ ꓡꓰ ꓐꓰ ꓟꓽ ꓫꓵ ꓫꓵ ꓓꓯ ꓙꓰ ꓢꓴ ꓠꓬꓲꓽ ꓣꓳ ꓥ ꓟꓲ ꓫꓵꓼ ꓑꓶꓸ ꓡꓰ ꓢꓲ ꓠꓬꓲ ꓓꓯ ꓙꓰ ꓫꓵꓽ ꓥꓳ꓿ ꓠꓬꓲꓸ ꓠꓬꓲ ꓣꓳ ꓐꓴ ꓥ ꓟꓲ ꓬꓰ-ꓢꓴ ꓔꓯ ꓦ ꓡꓱ ꓔꓬ ꓢꓲ ꓬꓲ ꓠꓯꓸꓼ ꓗꓪ ꓔꓬ ꓟꓲ ꓗꓴ ꓓꓵꓽ ꓕꓱ ꓟ ꓠꓬ ꓪꓴ-ꓢ ꓗꓴꓷꓼ ꓗꓪ ꓟꓽ ꓓꓵꓽ ꓡꓰ ꓙꓳ꓿ ꓛꓲꓽ ꓡꓰ ꓗꓪ ꓟ ꓠꓬ ꓟꓽ ꓛꓲꓽ ꓡꓰˍ ꓟ ꓟꓽ ꓟꓶ ꓓꓴ꓿ ꓖꓳ ꓟ ꓑꓶꓸ ꓓꓴ 51 52 ꓗꓪ ꓕꓱ ꓡꓱ ꓐꓯˍ ꓥ꓿ ꓠ ꓠꓹ ꓥꓪ ꓠꓬ ꓠꓴ ꓪꓽ ꓔꓯ ꓚꓵ ꓘꓶꓽ ꓕꓲ ꓘꓶꓽ ꓐꓯ ꓖꓶˍ ꓠꓬꓲ ꓣꓳ ꓮꓽ ꓙꓵ ꓠꓽ ꓟꓽ ꓫꓵ ꓫꓵ ꓐꓽ ꓡ ꓡꓳ ꓬꓰˍ ꓟ ꓕꓲ ꓧꓪꓸ ꓟꓶˍ ꓕꓯ ꓞꓼ ꓐꓰ ꓕꓲ ꓟꓬ ꓞꓲ ꓗꓪ ꓑꓶꓸ ꓡꓰˍ ꓥꓳ꓿ ꓮ ꓡꓲ ꓗꓷ ꓡꓰˍ ꓥꓳ ꓐꓯˍ꓾ ꓟꓽ ꓫꓵ ꓫꓵ ꓮ ꓡꓲ ꓗꓷ ꓡꓰˍ ꓐꓯˍ꓾ ꓑꓶꓸ ꓡꓰˍ ꓙꓳ꓿ ꓢꓲ ꓒꓽ ꓡꓰ ꓐꓽ ꓡ ꓟꓵ ꓡ ꓕꓯ ꓑꓶꓸ ꓡꓰˍ ꓥꓳ꓿ ꓣꓳ ꓗꓴ ꓓꓵꓽ ꓑꓶꓸ ꓡꓰˍ ꓟ ꓔꓯ ꓐꓯ ꓔꓬ ꓥ ꓥ꓿ ꓬꓲ ꓫꓵꓼ ꓕꓲ ꓣꓳ ꓑꓶꓸ ꓡꓰˍ ꓫꓵꓽ꓿ ꓞꓳ ꓟꓳꓽ ꓥ ꓟꓲ ꓟꓽ ꓟꓳꓻ ꓫꓵꓽ ꓑꓶꓸ ꓡꓰˍ ꓫꓵꓽ꓿ ꓟꓽ ꓐꓲ ꓢꓴ ꓥ ꓟꓲ ꓐꓲˍ ꓟ ꓑꓶꓸ ꓡꓰˍ ꓫꓵꓽ꓿ ꓡꓯꓼ ꓑꓯ ꓛꓲ ꓒꓯꓹ ꓟꓽ ꓐꓲ ꓜꓲꓼ ꓢ ꓟꓲ ꓐꓲ ꓜꓲꓼ ꓟ ꓑꓶꓸ ꓡꓰˍ ꓫꓵꓽ꓿ ꓬꓲ ꓫꓵꓼ ꓕꓲ ꓣꓳ ꓪꓴ-ꓢ ꓗꓴꓷꓼ ꓗꓪ ꓠꓬꓲ ꓟꓽ ꓐꓲ ꓜꓲꓼ ꓟ ꓟꓽ ꓙꓳ ꓥ꓿ ꓐꓲ ꓜꓲꓼ ꓟ ꓕꓱ ꓡꓱ ꓑꓶꓸ ꓡꓰˍ ꓥꓳ꓿ ꓟꓽ ꓐꓲ ꓜꓲꓼ ꓟ ꓣꓳ ꓗꓴ ꓓꓵꓽ ꓟꓲ ꓠꓯ ꓕꓱ ꓟ ꓗꓪ ꓙꓳˍ ꓟ ꓠꓬ ꓝꓴꓲ ꓑꓶꓸ ꓓꓴ ꓥ꓿ ꓝꓴꓲ ꓕꓱ ꓟ ꓟꓽ ꓙꓳ ꓡꓰˍ ꓟ ꓗꓴ ꓓꓵꓽ ꓠꓯꓸꓼ ꓗꓪ ꓠꓬ ꓟꓽ ꓐꓲ ꓜꓲꓼ ꓟ ꓟꓽ ꓙꓳ ꓥ꓿ ꓐꓲ ꓜꓲꓼ ꓟ ꓡꓰ ꓗꓷ ꓡꓰˍ ꓥꓳ꓿ ꓮ ꓡꓲꓳ ꓐꓯ ꓠꓬ ꓐꓽ ꓡ ꓟꓶ ꓢꓲ ꓫꓵꓻ ꓢꓴ ꓔꓯ ꓠꓬ ꓢꓯꓸ ꓡ ꓝꓲ ꓢꓲ ꓛꓲꓽ ꓡꓰ ꓟꓽ ꓗꓴꓸ ꓟ ꓒꓬꓱꓼ ꓡ ꓝꓲ ꓢꓲ ꓣꓳ ꓢꓯꓸ ꓔꓬ ꓢꓰꓽ ꓢꓴ ꓔꓯˍ ꓟꓲ ꓑꓶꓸ ꓡꓰ ꓝꓲˍ ꓥꓳ ꓓꓴ꓿ ꓖꓳ ꓡꓱ ꓠꓬ ꓐꓽ ꓡ ꓟꓶ ꓡ ꓕꓯ ꓠꓬ ꓫꓵꓻ ꓢꓴ ꓠꓬ ꓢꓯꓸ ꓡ ꓫꓵꓽ꓿ ꓗꓴ ꓓꓵꓽ ꓬꓲ ꓫꓵꓼ ꓕꓲ ꓟ ꓗꓪ ꓢꓯꓸ ꓡ ꓫꓵꓽ꓿ ꓑꓶꓸ ꓡꓰ ꓟ ꓗꓴ ꓓꓵꓽ ꓗꓪ ꓢꓯꓸ ꓡ ꓫꓵꓽ꓿ ꓖꓳ ꓡꓱ ꓢꓲ ꓠꓬꓲ ꓣꓳ ꓢꓯꓸ ꓔꓬ ꓐꓷˍ ꓠꓬ ꓡꓲꓽ ꓜꓴˍ ꓖꓰ ꓟꓽ ꓛꓵ ꓫꓵꓽ꓿ ꓡꓯꓼ ꓗꓸ ꓗꓸ ꓖꓶ ꓓꓳꓽ ꓬꓰ ꓟꓽ ꓛꓵ ꓫꓵꓽ꓾ ꓔ ꓟꓽ ꓛꓵ ꓫꓵꓽ꓿ ꓕꓱ ꓡꓱ ꓦꓰꓼ ꓔꓬ ꓖꓶ ꓦꓰꓼ ꓔꓬ ꓪ ꓡꓰ ꓑꓶꓸ ꓡꓰ ꓬꓲꓼ ꓔ ꓔꓬ ꓐꓷˍ ꓟꓲ ꓬꓲꓼ ꓔ ꓔꓬ ꓪ ꓡꓰ ꓑꓶꓸ ꓡꓰ ꓤꓲ ꓦꓰꓼ ꓔꓴ ꓡ꓿ ꓬꓲ ꓫꓵꓼ ꓕꓱ ꓡꓱ ꓒꓬꓱꓼ ꓡ ꓥꓳ꓿ ꓕꓱ ꓟ ꓠꓬ ꓣꓳ ꓥꓳ ꓡꓳꓸ ꓓꓴ ꓥ꓿ 53 ꓝꓲꓸ ꓗꓪ ꓕꓱ ꓡꓱ ꓐꓯ ꓛꓲ ꓡꓰ ꓓꓻˍ ꓟ ꓠꓬ ꓛꓲ ꓡꓰ ꓟꓽ ꓓꓻˍ ꓟ ꓑꓶꓸ ꓡꓰ ꓢꓲ ꓫꓵꓻ ꓗꓴˍ ꓟ ꓠꓬ ꓫꓵꓻ ꓟꓽ ꓗꓴˍ ꓟ ꓑꓶꓸ ꓡꓰˍ ꓥꓳ ꓓꓴ꓿ ꓪꓴꓸ ꓠꓬꓲ ꓑꓶꓸ ꓡꓰˍ ꓟ ꓕꓱ ꓟ ꓠꓬ ꓢꓲ ꓒꓽ ꓬꓰ-ꓢꓴ ꓙꓲ-ꓢꓴ ꓠꓬ ꓑꓶꓸ ꓡꓰˍ ꓟ ꓠꓯꓸꓼ ꓗꓪ ꓢꓯꓸ ꓡ ꓟ ꓑꓶꓸ ꓓꓴ ꓥ ꓡꓳ꓿ ꓥꓳ ꓡꓳꓸ ꓓꓴ ꓕꓱ ꓟ ꓣꓳ ꓘꓳ ꓣꓴ ꓟꓶ ꓡꓰ ꓕꓯ ꓥꓳ ꓡꓳꓸ ꓓꓴ ꓕꓱ ꓟ ꓔꓯ ꓕꓽ ꓡꓳ ꓗꓷ꓿ ꓙꓲ ꓗꓷ ꓟ ꓕꓱ ꓟ ꓔꓯ ꓟꓽ ꓠꓽ ꓠ ꓠꓸ ꓑꓳ ꓗꓪ ꓠ ꓠꓹ ꓠꓲꓹ ꓟ ꓗꓪ ꓗꓷ ꓔ ꓢꓯꓸ ꓔꓬ ꓟ ꓐꓯ ꓘꓶꓽ ꓕꓱ ꓟ ꓗꓪ ꓐꓰ ꓢꓯꓸ ꓔꓬ ꓢꓲ ꓠꓬꓲ ꓞꓳ ꓙꓳˍ ꓠꓬ ꓢꓲ ꓒꓽ ꓡ ꓕꓯ ꓡꓲ ꓝꓲ ꓗꓪ ꓓꓵꓽ ꓡꓰ ꓐꓷˍ ꓟꓲ ꓬꓲ ꓫꓵꓼ ꓑꓶꓸ ꓡꓰˍ ꓥꓳ꓿ ꓟꓽ ꓓꓵꓽ ꓡꓰ ꓐꓷˍ ꓟꓲ ꓬꓲ ꓫꓵꓼ ꓑꓶꓸ ꓡꓰˍ ꓥꓳ꓿ ꓖꓳ ꓕꓲ ꓠꓬꓲ ꓔꓯ ꓣꓳ ꓥꓳ ꓡꓳꓸ ꓢꓲ ꓠꓬꓲ ꓢꓲ ꓒꓽ ꓠꓯꓸꓼ ꓗꓪ ꓢꓯꓸ ꓔꓬ ꓓꓴ ꓬꓰ ꓡꓯ ꓐꓰ ꓢꓯꓼ ꓖꓶ ꓠꓲꓹ ꓫꓵˍ ꓟ ꓕꓱ ꓗꓪ ꓛꓲˍ ꓡꓰ ꓥꓳ꓿